ꓕꓲ 10 ꓕꓱ꓿ ꓬꓰ-ꓢꓴ ꓠꓬ ꓬꓲ ꓛꓳꓽ ꓒꓯꓹ 12 ꓣꓳ ꓔꓯ ꓘꓴꓻ ꓔꓯꓹ ꓡ ꓢꓲ ꓟꓽ ꓫꓬꓻ ꓠꓲꓽ ꓔꓯ ꓖꓼ ꓔꓳ ꓗꓷ ꓠꓹ ꓟ ꓐꓰ ꓠꓻ ꓫꓵꓽ ꓠꓻ ꓙꓰꓽ ꓮꓽ ꓙꓵ ꓔꓯ ꓫꓬꓹ ꓓꓻ ꓡꓰ ꓠꓹ ꓟ ꓙꓵꓽ ꓪ ꓖꓶˍ ꓡꓳ꓿ ꓝꓲ ꓓꓴ ꓐꓴ 12 ꓣꓳ ꓟ ꓟꓬꓱ ꓠꓬ ꓕꓱ ꓡꓱ ꓥꓳ꓿ ꓬꓲ ꓪꓴꓸ ꓕꓲ ꓣꓳ ꓠꓬ ꓒꓲ-ꓕꓱ ꓟꓬꓱ ꓔ ꓟ ꓢꓲ-ꓟꓴ꓾ ꓝꓮꓲ ꓠꓬ ꓬꓲ ꓠꓬꓲ ꓤ ꓯ-ꓓꓱ-ꓣꓴ꓾ ꓜꓲ-ꓐꓱ-ꓓꓲ ꓬꓲ ꓮ ꓐꓲ ꓬ-ꓗꓴˍ ꓐꓰ ꓬꓲ ꓠꓬꓲ ꓤ ꓬꓳ-ꓦ꓾ ꓒꓲ-ꓡꓲˍ ꓐꓰ ꓐ-ꓕꓳ-ꓡꓱ-ꓟꓲ꓾ ꓕꓳ-ꓟ ꓐꓰ ꓝꓲꓸ ꓫ ꓫꓴ ꓟ-ꓕꓲ꓾ ꓮ-ꓡꓲ-ꓒꓲ ꓬꓲ ꓮ ꓐꓲ ꓬ-ꓗꓴˍ ꓐꓰ ꓕ-ꓓꓲ-ꓪꓴ꓿ ꓠꓬꓲꓸ ꓡꓱ ꓢꓴ ꓢꓲ-ꓟꓴˍ ꓐꓰ ꓬꓰ-ꓢꓴ ꓔꓯ ꓪꓴꓽ ꓜꓽ ꓢꓴ ꓘꓹ-ꓡꓲꓳ ꓒ ꓬꓴ-ꓓ ꓥ ꓡꓳ꓿ ꓬꓰ-ꓢꓴ ꓠꓬ ꓕꓱ 12 ꓣꓳ ꓔꓯ ꓝꓲ ꓩꓴ ꓗꓷ ꓢꓲ ꓬꓲ ꓪꓽ ꓔꓯ ꓕꓱ ꓡꓱ ꓕꓵꓼ ꓪ ꓖꓶˍ ꓡꓳ꓿ ꓐꓶꓽ ꓞꓳ ꓔꓬ ꓗꓪ ꓕꓽ ꓙꓰ꓾ ꓢ-ꓟ-ꓡꓲ ꓡ ꓞꓳ ꓡꓳ ꓒꓱ ꓗꓪˍ ꓟꓲ ꓕꓽ ꓓꓵꓽ ꓡꓰ꓿ ꓟꓬꓽ ꓠꓬꓲ ꓠꓽ ꓬꓲ-ꓢꓷ-ꓡꓰ ꓕꓲ ꓦꓲ ꓗꓪ ꓒꓲꓼ ꓬꓰˍ ꓟ ꓮ ꓣꓳ ꓔꓬ ꓗꓪ ꓙꓰ꓿ ꓕꓱ ꓡꓱ ꓚꓰ ꓕꓱ ꓡꓱ ꓟꓸ ꓟꓲ ꓚ ꓢꓲ ꓟꓴꓽ ꓗꓪ ꓗꓴꓷꓼ ꓠꓶꓽ ꓡꓺꓳ ꓐꓯ ꓖꓶ꓿ ꓞꓳ ꓠꓻ ꓔꓯ ꓫꓬꓹ ꓖꓶ꓾ ꓞꓳ ꓫꓵꓻ ꓔꓯ ꓢꓯꓸ ꓬꓲꓼ ꓡ ꓝꓲ꓾ ꓔ ꓟ ꓩꓴꓸ ꓓꓰ ꓢꓴ ꓔꓯ ꓫꓬꓹ ꓡꓰ ꓝꓲ꓾ ꓠꓲꓽ ꓔꓯ ꓖꓼ ꓓꓳ ꓗꓷ꓿ ꓠꓴ ꓪꓽ ꓠꓬ ꓬꓲ ꓒꓵꓽ ꓟꓽ ꓓꓳ ꓓꓳ ꓟꓶ ꓡꓰꓳ ꓢꓴ ꓔꓯˍ ꓟꓲ ꓬꓲ ꓒꓵꓽ ꓟꓽ ꓧꓪ ꓧꓪ ꓖꓶ꓿ ꓒꓴ ꓗꓶ ꓓꓴ ꓙꓽ ꓧꓷꓹ ꓗꓪ ꓫꓵꓻˍ ꓐꓰ ꓒꓴˍ ꓐꓰ ꓙꓵꓽ ꓒꓬꓸ ꓕꓽ ꓧꓪ ꓧꓳꓽ꓿ ꓓꓴ ꓓꓳ ꓙꓰˍ ꓕꓯ ꓡꓯꓼ ꓔꓲꓸ ꓕꓽ ꓟꓯ꓾ ꓐꓵ ꓞꓶꓽˍ ꓟꓲ ꓠꓬꓲꓽ ꓘꓳꓹ ꓕꓽ ꓔꓯꓹ꓾ ꓛꓲ ꓠꓲˍ ꓐꓰ ꓙꓽ ꓥꓳꓽˍ ꓟꓲ ꓕꓽ ꓔꓯꓹ꓿ ꓮ ꓡꓲꓳ ꓐꓯ ꓠꓬ ꓟꓬꓱꓽ ꓬꓰ ꓢꓴ ꓠꓽ ꓬꓲ ꓜꓽ ꓓꓴ ꓟꓶ ꓒꓵꓽˍ ꓡꓳ꓿ ꓠꓴ ꓪꓽ ꓠꓬ ꓡꓳ ꓒꓱˍ ꓐꓰ ꓘꓹ ꓗꓪ ꓓꓵꓽ ꓙꓰˍ ꓕꓯ ꓠꓴ ꓪꓽ ꓔꓯ ꓘꓳ ꓣꓴ ꓠꓲꓹ ꓒꓴ ꓢꓴ ꓮꓽ ꓟ ꓥ ꓟ ꓠ ꓠꓬꓲ ꓢꓲ ꓟꓽ ꓓꓳ ꓙꓰ ꓕ ꓑꓳꓸ ꓖꓳ ꓕꓲ ꓦꓲ ꓗꓪ ꓔꓬ꓿ ꓦꓲ ꓖꓳ ꓟ ꓗꓪ ꓓꓵꓽ ꓡꓰ ꓠꓬ ꓢꓲ ꓡꓲ ꓟ ꓟꓶ ꓝꓲ ꓐꓰ ꓒꓵꓽ ꓗꓹ ꓬꓰ ꓖꓶ꓿ ꓖꓳ ꓕꓲ ꓦꓲ ꓢꓴ ꓢꓲ ꓡꓲ ꓟ ꓟꓶ ꓒꓵꓽˍ ꓠꓬ ꓖꓳ ꓕꓲ ꓦꓲ ꓗꓪ ꓬꓯꓼ ꓡ ꓝꓲ꓿ ꓟꓶ ꓟꓽ ꓒꓵꓽ ꓠꓬ ꓢꓲ ꓡꓲ ꓟ ꓖꓳ ꓟ ꓠꓴ ꓪꓽ ꓔꓯ ꓬꓲꓼ ꓡ ꓝꓲ꓿ ꓮ ꓡꓲ ꓕꓲ ꓣꓳ ꓠꓴ ꓪꓽ ꓔꓯ ꓟꓽ ꓘꓳ ꓣꓴ ꓥ ꓠꓬ ꓠꓴ ꓪꓽ ꓐꓯ ꓘꓶꓽ ꓔꓯ ꓟꓽ ꓠ ꓡꓳꓹ ꓐꓷˍ ꓠꓬ ꓖꓳ ꓕꓲ ꓦꓲ ꓥ ꓠꓬ ꓖꓳ ꓕꓲ ꓡꓳ ꓒꓱ ꓗꓪ ꓐꓰ ꓓꓳ ꓙꓰˍ ꓕꓯ ꓠꓴ ꓪꓽ ꓛꓲ ꓒꓯꓹ ꓗꓪ ꓟ ꓠꓱꓸ ꓦꓱꓽ ꓧꓶꓽ ꓟꓱꓸ ꓞꓰꓻ ꓩꓴ ꓗꓷ꓿ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ꓾ ꓐꓯ ꓟꓴ ꓘꓶꓽˍ ꓟ ꓦꓬꓼ ꓠꓬꓲ ꓗꓪ ꓡꓳ ꓒꓱ ꓖꓳ ꓕꓲ ꓟ ꓔꓯ ꓗꓷ ꓡꓰ ꓠꓹ ꓟ ꓠꓬ ꓢꓳ-ꓓꓳ-ꓟ ꓐꓰ ꓳ-ꓟꓳ-ꓡ ꓔꓯ ꓗꓷ ꓡꓰ ꓠꓹ ꓟ ꓢꓶꓸ ꓟꓽ ꓞꓲ ꓡꓲꓽˍ ꓥꓳ꓿ ꓧꓪꓸ ꓛꓲ ꓔ ꓥꓪ ꓡꓰ ꓠꓴ ꓪꓽ ꓔꓯ ꓝꓲ ꓩꓴ ꓗꓷˍ ꓟ ꓠꓬ ꓪꓰ ꓕꓳꓹ ꓜꓴ ꓗꓳꓹ ꓡꓳ ꓗꓪ ꓮ ꓣꓳ ꓔꓯ ꓝꓲ ꓩꓴ ꓗꓷˍ ꓟ ꓡꓰ ꓐꓰ ꓗꓹ ꓡꓳ꓿ ꓖꓳ ꓡꓱ ꓠꓬꓲ ꓠꓴ ꓪꓽ ꓠꓬ ꓩꓴˍ ꓡꓰ ꓐꓰ ꓕꓰꓻ ꓢꓲ ꓮꓸ ꓖꓴꓽˍ ꓡꓰ ꓐꓰ ꓠꓲꓹ ꓟ ꓙꓲ ꓠ ꓗꓹ ꓡꓳ꓿ ꓠꓴ ꓪꓽ ꓙ ꓟꓳ꓿ ꓮ ꓡꓲꓳ ꓐꓯ ꓠꓬ ꓢꓴ ꓡꓰ ꓠꓴ ꓪꓽ ꓔꓯ ꓐꓯ ꓟꓴ ꓜꓲꓼ ꓓꓴ ꓗꓪ ꓡꓯꓼ ꓙꓱ ꓗꓷˍ ꓥꓳ꓿ ꓜꓲꓼ ꓦꓲ ꓗꓪˍ ꓟꓲ ꓠꓴ ꓪꓽ ꓔꓯ ꓧꓷꓹ ꓡ ꓥꓳ꓿ ꓖꓳ ꓟ ꓡꓰ ꓟꓽ ꓞꓲ ꓥꓪ ꓪꓴꓸ ꓠꓬꓲ ꓠꓴ ꓪꓽ ꓔꓯ ꓢꓲꓽ ꓒ ꓐꓴˍ ꓐꓰ ꓪ ꓔꓲ ꓐꓴ ꓟꓲꓽ ꓙꓬ ꓗꓪ ꓧꓳꓽ ꓛꓲ ꓬꓰ ꓢꓲ ꓠꓴ ꓪꓽ ꓠꓬ ꓬꓲ ꓪꓽˍ ꓐꓰ ꓐꓶꓽ ꓞꓳ ꓐꓴ ꓔꓯ ꓥꓪ ꓐꓱ ꓶ ꓢꓷꓸ ꓙ ꓟꓳ ꓙ ꓢꓴ ꓬꓰˍ ꓥꓳ꓿ ꓠꓴ ꓪꓽ ꓔꓯ ꓢꓲꓽ ꓒ ꓐꓴ ꓡꓰ ꓐꓯ ꓟꓴ ꓠ ꓠꓬꓲ ꓡ ꓕꓯ ꓮ ꓡꓲ ꓒꓳꓹ ꓖꓶ ꓠꓯꓹ ꓟ ꓕꓽ ꓙꓽ ꓫꓸ꓿ ꓖꓳ ꓕꓲ ꓝꓲꓸ ꓗꓪ ꓣꓱꓽ ꓬꓯꓼˍ ꓟ ꓐꓯ ꓘꓶꓽ ꓠꓴ ꓪꓽ ꓔꓯ ꓖꓶ ꓡ ꓥꓳ꓿ ꓮ ꓡꓲꓳ ꓐꓯ ꓠꓬ ꓠꓴ ꓪꓽ ꓫꓸ ꓕꓱˍ ꓟ ꓟꓽ ꓥ꓿ ꓠꓴ ꓪꓽ ꓐꓹ ꓐ ꓬꓲ ꓦ ꓡꓰ ꓠꓴ ꓪꓽ ꓠꓯꓸꓼ ꓗꓪ ꓐꓰ ꓫꓸ ꓕꓱˍ ꓟ ꓥ ꓡꓳ꓿ ꓬꓲꓼ ꓤ ꓠꓬꓲ ꓤ ꓐꓴˍ ꓟꓲ ꓬꓲꓼ ꓠꓬꓲ ꓐꓴ ꓔꓯ ꓫꓵꓻ ꓝꓲ ꓠꓹ ꓟ ꓡꓯꓼ ꓙꓱ ꓡꓯꓽ ꓘꓳˍ ꓥꓳ꓿ ꓐꓹ ꓐˍ ꓟꓲ ꓬꓲ ꓤ ꓠꓱ ꓔꓯ ꓫꓵꓻ ꓝꓲ ꓠꓹ ꓟ ꓡꓯꓼ ꓙꓱ ꓗꓷˍ ꓥꓳ꓿ ꓤ ꓠꓱ ꓐꓴˍ ꓟꓲ ꓐꓹ ꓐ ꓟꓹ ꓟ ꓔꓯ ꓫꓵꓻ ꓝꓲ ꓠꓹ ꓟ ꓒꓳꓹ ꓔꓴ ꓡ ꓥꓳ꓿ ꓥꓪ ꓟꓬꓱ ꓪꓴꓸ ꓠꓬꓲ ꓡ ꓞꓳ ꓮꓽ ꓙꓵ ꓠꓴ ꓪꓽ ꓔꓯ ꓠꓲꓹ ꓜꓳ ꓡ ꓥꓳ꓿ ꓡꓳꓹ ꓬꓰ ꓗꓪ ꓛꓲ ꓜꓲꓽ ꓘꓴ ꓢꓴ ꓬꓲ ꓠꓽ ꓢꓯꓼ ꓟꓬ ꓝꓸ ꓟꓶˍ ꓥꓳ꓿ ꓕꓱ ꓕꓲ ꓡꓳ ꓒꓱ ꓗꓪ ꓠꓴ ꓪꓽ ꓔꓯ ꓗꓸ ꓧꓪꓸ ꓠꓬ ꓖꓳ ꓕꓲ ꓡꓳ ꓒꓱ ꓗꓪ ꓛꓰꓹ ꓙꓰ꓿ ꓥꓪ ꓠꓴ ꓪꓽ ꓔꓯ ꓔꓱꓹ ꓔꓱꓹꓼ ꓐꓯ ꓖꓶˍ ꓠꓬꓲ꓾ ꓠꓴ ꓪꓽ ꓠꓬ ꓬꓲ-ꓢꓷ-ꓡꓰ ꓡꓳ ꓒꓱ ꓮꓽ ꓙꓵ ꓗꓪ ꓙꓰ ꓟꓽ ꓖꓴ ꓢꓰꓽ ꓕꓯˍ ꓡꓰ ꓡꓽ ꓞꓳ ꓮꓸ ꓐꓲ ꓛꓲ ꓡ ꓥꓳ꓿ ꓢꓳ ꓒꓽ ꓠꓬ ꓬꓲ ꓟꓸ ꓒ ꓕꓯꓽ ꓢꓲ ꓟꓽ ꓪꓴꓽ꓾ ꓚꓳ ꓑꓸˍ ꓟꓲ ꓬꓲ ꓢꓲ ꓒꓽ ꓕꓯꓽ ꓢꓲ ꓟꓽ ꓪꓴꓽ꓿ ꓢꓳ ꓒꓽ ꓠꓬ ꓬꓲ ꓟꓸ ꓒ ꓐꓰ ꓕꓲ ꓡꓰꓹꓼ꓾ ꓚꓳ ꓑꓸ ꓠꓬ ꓬꓲ ꓢꓲ ꓒꓽ ꓐꓰ ꓕꓲ ꓡꓰꓹꓼ ꓗꓷ ꓡꓰ ꓠꓬ ꓡꓳꓼˍ ꓥꓳ꓿ ꓦꓲ ꓢꓲ ꓒꓽ ꓔꓯ ꓐꓲ ꓜꓲ ꓐꓶ ꓘꓴꓽˍ ꓠꓬ ꓬꓲ ꓕꓲ ꓦꓲ ꓗꓪ ꓟ ꓡ ꓞꓳ ꓔꓯ ꓠꓬ ꓪ ꓜꓲ ꓟꓽ ꓙꓲˍ ꓟ ꓟꓬꓱ ꓡꓯꓹ ꓘꓳ ꓡ ꓥꓳ꓿ ꓖꓳ ꓡꓱ ꓠꓬꓲ ꓡ ꓞꓳ ꓔꓯ ꓕꓽ ꓙꓳ꓿ ꓮ ꓡꓲꓳ ꓐꓯ ꓠꓬ ꓑꓲꓸ ꓔ ꓟ ꓮꓸ ꓫꓵˍ ꓟꓲ ꓟꓳꓸ ꓖꓶ ꓓꓳ ꓡ ꓥꓳ꓿ ꓚꓵ ꓔ ꓟˍ ꓟꓲ ꓢꓷꓸ ꓡꓰˍ ꓥꓳ꓿ ꓥꓪ ꓡꓰ ꓘꓳ ꓫꓱꓸ ꓫꓱꓸ ꓗꓪ ꓠꓴ ꓪꓽ ꓔꓯ ꓐꓯ ꓖꓶˍ ꓟ ꓠꓬ ꓫꓬꓽ ꓫꓬꓽ ꓟ ꓗꓪ ꓐꓯ ꓓꓳ ꓙꓰ꓿ ꓠꓴ ꓪꓽ ꓠꓸ ꓑꓳ ꓗꓪ ꓒꓽ ꓛꓽ ꓗꓷ ꓟ ꓠꓬ ꓦꓲ ꓪꓴꓸ ꓓꓵ ꓗꓪ ꓚ ꓒꓬꓱ ꓙꓰ꓿ ꓖꓳ ꓓꓱ ꓔꓯ ꓢꓰꓼ ꓐ ꓡ ꓟꓲ ꓶꓻ ꓟꓬ ꓔꓯ ꓢꓰꓼ ꓟꓽ ꓐ ꓡ ꓢꓴ ꓔꓯ ꓕꓽ ꓙꓳ꓿ ꓖꓳ ꓓꓱˍ ꓟꓲ ꓦꓻˍ ꓟꓲ ꓛꓬꓼ ꓟꓵꓽ ꓗꓪ ꓟꓶꓽ ꓬꓰ ꓝꓲ ꓐ ꓡ ꓢꓴ ꓪꓴ-ꓢ ꓔꓯ ꓠꓽ ꓙꓳꓺ ꓠ ꓗꓹ ꓡꓳ꓿ ꓠꓬꓹ ꓛꓬꓼ ꓡꓯꓼ ꓠꓬꓲꓽ ꓟ ꓠꓬ ꓙꓲꓽ ꓒꓬꓸ ꓕꓲ ꓒꓬꓸ ꓡꓰ ꓪꓴꓽˍ ꓡꓳ ꓟꓽ ꓥ ꓡ꓿ ꓖꓳ ꓡꓱ ꓥ ꓟꓲ ꓠꓴ ꓪꓽ ꓐꓹ ꓐ ꓟꓽ ꓢꓷꓸ ꓢꓷꓸ ꓟꓲ ꓛꓬ ꓗꓪ ꓠꓬꓹ ꓛꓬꓼ ꓡꓯꓼ ꓕꓲ ꓟꓹ ꓟꓲ ꓟꓽ ꓞꓰꓻ ꓡꓰ꓿ ꓠꓴ ꓪꓽ ꓪꓴꓸ ꓞꓱꓻˍ ꓟꓲ ꓮꓽ ꓙꓵ ꓵ ꓔ ꓡꓳ꓿ ꓖꓳ ꓡꓱ ꓠꓬꓲ ꓕꓽ ꓙꓳ꓿ ꓠꓴ ꓪꓽ ꓠꓬ ꓠꓬꓹ ꓛꓬꓼ ꓡꓯꓼ ꓮꓽ ꓟꓬꓹ ꓟ ꓢꓶꓸ ꓟꓽ ꓞꓲ ꓒꓵꓽˍ ꓡꓳ꓿ ꓮꓽ ꓟ ꓥ ꓟꓲ ꓞꓳ ꓤ ꓟꓲꓽ ꓙꓬ ꓗꓪ ꓥꓪ ꓔꓯ ꓣꓷꓠꓸ ꓠꓬ ꓟꓴꓽ ꓗꓪ ꓗꓪ ꓔꓬ ꓟ ꓥꓪ ꓐꓹ ꓐ ꓟꓲꓽ ꓙꓬ ꓗꓪ ꓥꓪˍ ꓟꓲ ꓬꓲ ꓔꓯ ꓣꓷꓠꓸ ꓥꓳ꓿ ꓮꓽ ꓟ ꓥ ꓟꓲ ꓞꓳ ꓤ ꓟꓲꓽ ꓙꓬ ꓗꓪ ꓥꓪ ꓔꓯ ꓟꓽ ꓣꓷꓠꓸ ꓠꓬ ꓟꓴꓽ ꓗꓪ ꓗꓪ ꓔꓬ ꓟ ꓥꓪ ꓐꓹ ꓐ ꓟꓲꓽ ꓙꓬ ꓗꓪ ꓥꓪˍ ꓟꓲ ꓬꓲ ꓔꓯ ꓟꓽ ꓣꓷꓠꓸ꓿ ꓥꓪ ꓠꓬ ꓟꓲ ꓠꓯ ꓗꓪ ꓢꓲ ꓡꓲ ꓟ ꓔꓯꓹ ꓧꓳꓽ ꓡ ꓡꓳ ꓕꓽ ꓓꓵꓽ ꓙ꓿ ꓥꓪ ꓠꓬ ꓟꓲ ꓠꓯ ꓗꓪ ꓢꓲ ꓡꓲ ꓟ ꓔꓯꓹ ꓧꓳꓽ ꓡ ꓟ ꓟꓽ ꓥ꓾ ꓮꓸ ꓕꓽ ꓔꓯꓹ ꓧꓳꓽ ꓡ ꓟ ꓥ ꓡꓳ꓿ ꓮ ꓡꓲꓳ ꓐꓯ ꓠꓬ ꓥꓪ ꓡꓻˍ ꓟ ꓠꓽ ꓬꓲ ꓤˍ ꓐꓰ ꓬꓲ ꓐꓹ ꓐ ꓟꓽ ꓧꓳꓹ ꓡꓯꓽ ꓘꓳ ꓠꓹ ꓟ꓾ ꓮꓸ ꓟꓲꓽˍ ꓐꓰ ꓬꓲ ꓟꓹ ꓟ ꓟꓽ ꓧꓳꓹ ꓡꓯꓽ ꓘꓳ ꓠꓹ ꓟ꓾ ꓛꓵꓼ ꓟ ꓐꓰ ꓬꓲ ꓟꓹ ꓟ ꓑꓯꓹˍ ꓟꓲ ꓟꓽ ꓧꓳꓹ ꓡꓯꓽ ꓘꓳ ꓠꓹ ꓟ ꓡꓻˍ ꓟ ꓥ ꓡꓳ꓿ ꓡ ꓞꓳ ꓬꓲ ꓚꓲꓸ ꓛꓬ ꓕꓲ ꓦꓲ ꓢꓴ ꓠꓬ ꓬꓲ ꓔꓯ ꓛꓴꓽ ꓙꓳ ꓢꓴ ꓗꓷ ꓡꓰˍ ꓥꓳ꓿ ꓥꓪ ꓔꓯ ꓠꓲꓹ ꓠꓵˍ ꓟ ꓢꓶꓸ ꓟꓽ ꓞꓲ ꓮꓽ ꓐꓽ ꓮ ꓟ ꓔꓯ ꓠꓲꓹ ꓠꓵ ꓢꓴ ꓠꓽ ꓥꓪ ꓢꓲ ꓤ ꓬꓰ ꓟꓽ ꓒꓵꓽ꓿ ꓥꓪ ꓔꓯ ꓠꓲꓹ ꓠꓵˍ ꓟ ꓕꓯꓽ ꓢꓲ ꓬꓲ ꓮꓸ ꓐꓲ ꓮꓸ ꓟꓲꓽ ꓔꓯ ꓠꓲꓹ ꓠꓵ ꓢꓴˍ ꓟꓲ ꓥꓪ ꓢꓲ ꓤ ꓬꓰ ꓟꓽ ꓒꓵꓽ꓿ ꓬꓲ ꓡꓯꓼ ꓐꓳ ꓔꓶꓸ ꓓꓴ ꓑꓱꓸ ꓔ ꓢꓲ ꓥꓪ ꓔꓯ ꓟꓽ ꓛꓳ ꓢꓴ ꓠꓬ ꓥꓪ ꓢꓲ ꓤ ꓬꓰ ꓟꓽ ꓒꓵꓽ꓿ ꓚꓲꓸ ꓛꓬ ꓢꓯꓼ ꓟꓬ ꓔꓯ ꓠꓲꓹ ꓥꓳ ꓢꓴ ꓠꓬ ꓬꓲ ꓢꓯꓼ ꓟꓬ ꓟꓶꓽ ꓬꓰˍ ꓥꓳ꓿ ꓥꓪ ꓐꓱ ꓶ ꓢꓯꓼ ꓟꓬ ꓒꓲꓼ ꓬꓰ ꓢꓴ ꓠꓽ ꓬꓲ ꓢꓯꓼ ꓟꓬ ꓧꓪ ꓟꓶˍ ꓥꓳ꓿ ꓠꓴ ꓪꓽ ꓔꓯ ꓘꓳ ꓣꓴ ꓢꓴ ꓠꓬ ꓥꓪ ꓔꓯ ꓘꓳ ꓣꓴˍ ꓟ ꓥ ꓡꓳ꓿ ꓥꓪ ꓔꓯ ꓘꓳ ꓣꓴ ꓢꓴ ꓠꓽ ꓥꓪ ꓔꓯ ꓝꓲ ꓩꓴ ꓡ ꓢꓴ ꓔꓯ ꓘꓳ ꓣꓴˍ ꓟ ꓥ ꓡꓳ꓿ ꓟꓷꓽ ꓠꓷꓹ ꓝꓸ ꓢꓴ ꓔꓯ ꓘꓳ ꓣꓴ ꓢꓴ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓬꓲˍ ꓟꓲ ꓟꓶˍ ꓥꓳ꓿ ꓔꓱꓹ ꓜꓳꓽ ꓢꓴ ꓔꓯ ꓘꓳ ꓣꓴ ꓢꓴ ꓠꓬ ꓔꓱꓹ ꓜꓳꓽ ꓢꓴ ꓟꓶˍ ꓟ ꓡꓯꓼ ꓫꓴ ꓬꓲˍ ꓟꓲ ꓟꓶˍ ꓥꓳ꓿ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ꓾ ꓥꓪ ꓢꓲ ꓤ ꓐꓴ ꓕꓱ ꓟꓬ ꓗꓪ ꓣꓴ ꓓꓰˍ ꓟ ꓕꓲ ꓣꓳ ꓔꓯ ꓬꓲꓻ ꓛꓵꓼ ꓕꓲ ꓗꓶꓸ ꓤ ꓡꓰ ꓖꓶ ꓓꓳ ꓢꓴˍ ꓟꓲ ꓬꓲ ꓡꓯꓼ ꓫꓴ ꓟꓽ ꓒꓲꓼ ꓬꓰ ꓐꓯˍ ꓡꓳ꓿